ꓢꓲ ꓒꓽ ꓠꓯꓸꓼ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓪꓴ-ꓢ ꓠꓲꓹ ꓡꓶꓽ ꓠꓲ ꓪꓴ-ꓢ ꓕꓵꓼ ꓪꓽ ꓐꓰ ꓐꓯˍ ꓟ ꓕꓱ ꓠꓬꓲꓽ ꓫꓵꓽ ꓔꓯ ꓐꓱ ꓘꓶꓽ ꓗꓴꓸ ꓢꓲ ꓠꓲ ꓦ ꓗꓪ ꓜꓽ ꓜꓲꓼ ꓦꓰꓼ ꓔꓴ ꓐ ꓡ ꓠꓹ ꓟ ꓐꓱ ꓶ꓾ ꓢꓯꓼ ꓪꓽ ꓒꓲꓼ ꓡ ꓠꓹ ꓟ ꓐꓱ ꓶ ꓝꓮꓲ ꓕꓲ ꓗꓪ ꓬꓲꓼ ꓠꓬꓲꓸ ꓢꓯꓼ ꓖꓶ ꓩꓴ ꓡ ꓡꓳ꓿ ꓪꓴ-ꓢ ꓠꓲꓹ ꓡꓶꓽ ꓠꓬ ꓟꓲ ꓠꓯ ꓡ ꓞꓳ ꓐꓴ ꓔꓯ ꓤꓲ ꓙꓳ ꓟꓯ ꓙꓳ ꓗꓹ ꓛꓲ ꓟꓲ ꓠꓯ ꓗꓪ ꓜꓽ ꓢ ꓓꓳ ꓢ ꓜꓲꓽ ꓠꓲꓹ ꓫꓵˍ ꓡꓳ꓿ ꓕꓱ ꓟ ꓠꓬ ꓪꓴ-ꓢ ꓠꓲꓹ ꓡꓶꓽ ꓥ ꓡꓳ꓿ ꓖꓳ ꓟ ꓑꓳꓸ ꓓꓴ ꓬꓲ ꓚꓰ ꓬꓲ ꓪꓴꓸ ꓗꓪ ꓬꓲꓻ ꓓꓵ ꓐꓱ ꓗꓪ ꓮꓸ ꓓꓯꓹ ꓬꓲ ꓪꓽ ꓕꓱ ꓟ ꓔꓯ ꓥ ꓟꓲ ꓪꓴ-ꓢ ꓠꓬ ꓟꓽ ꓫꓵ ꓗꓴꓸ ꓟ ꓕꓱ ꓡꓱ ꓫꓵꓽ ꓦ ꓖꓴ ꓓꓵꓽ ꓠꓲꓹ ꓟ ꓕꓱ ꓡꓱ ꓚꓰꓼ ꓖꓶ ꓔ ꓡꓳ꓿ ꓶꓻ ꓥꓳ ꓙꓱꓽ ꓖꓶ ꓔ ꓡꓳ꓿ ꓖꓳ ꓡꓱ ꓥ ꓟꓲ ꓕꓱ ꓟ ꓔꓯ ꓦꓴ ꓣꓴ ꓢꓴ ꓠꓬ ꓮꓽ ꓟ ꓥ ꓡꓳ꓿ ꓠꓲꓽ ꓪ ꓔꓲ ꓢ ꓓꓯ ꓠꓬ ꓟꓬ ꓔꓳˍ ꓡꓳ꓿ ꓖꓳ ꓟ ꓗꓪ ꓐꓰ ꓐꓹ ꓐ ꓪꓴ-ꓢ ꓡꓰ ꓕꓽ ꓜꓽ ꓐꓰ ꓐꓯˍ ꓟ ꓢꓲ ꓢꓶꓽ ꓕꓱ ꓟ ꓔꓯ ꓜꓽ ꓢꓲ ꓠꓲ ꓡ ꓞꓳ ꓕꓱ ꓟ ꓠꓬ ꓪꓴ-ꓢ ꓡꓰ ꓖꓶ ꓔ ꓟ ꓙꓵꓽ ꓪ ꓮꓽ ꓙꓵ ꓡꓰ ꓠꓬ ꓠꓲꓽ ꓪ ꓔꓲ ꓢ ꓓꓯ ꓪꓽ ꓬꓰ ꓢꓲ ꓠꓲ ꓡ ꓞꓳ ꓠꓬ ꓠꓲꓽ ꓪ ꓔꓲ ꓢ ꓓꓯ ꓚꓳ ꓑꓸ ꓗꓷ ꓬꓰˍ ꓡꓳ꓿ ꓖꓳ ꓡꓱ ꓥ ꓟꓲ ꓐꓹ ꓐ ꓪꓴ-ꓢ ꓠꓬ ꓬꓲ ꓤ ꓔꓲ ꓬꓰ-ꓢꓴ ꓢꓲ ꓒꓽ ꓔꓯ ꓟꓲ ꓠꓯ ꓗꓪ ꓡ ꓢꓲ ꓠꓲ ꓫꓵꓻ ꓢꓲ ꓢꓯꓸ ꓬꓲꓼ ꓡ ꓢꓲ ꓫꓴꓹ ꓣꓴˍ ꓟ ꓗꓪ ꓐꓰ ꓠꓬꓲꓸ ꓠꓬꓲ ꓣꓳꓽ ꓠꓬ ꓠꓲꓽ ꓪ ꓔꓲ ꓢ ꓓꓯ ꓡꓰ ꓦꓴ ꓣꓴ ꓔ ꓟ ꓙꓵꓽ ꓪ ꓔꓯ ꓬꓰ-ꓢꓴ ꓢꓲ ꓒꓽ ꓗꓪ ꓐꓰ ꓣꓳꓽ ꓠꓬ ꓝꓮꓲ ꓕꓲ ꓧꓪꓹ ꓪ ꓔ ꓢꓴ ꓥ ꓡꓳ꓿ ꓖꓳ ꓟ ꓑꓳꓸ ꓓꓴ ꓠꓬꓲꓸ ꓠꓬꓲ ꓣꓳꓽ ꓦꓬꓼ ꓠꓬꓲ ꓗꓪ ꓪꓴ-ꓢ ꓠꓬ ꓣꓳꓽ ꓔꓯ ꓤꓲ ꓙꓳ ꓟꓯ ꓙꓳ ꓜꓽ ꓗꓹ ꓛꓲ ꓓꓳ ꓗꓹ ꓛꓲ ꓢꓲ ꓠꓲ ꓐꓹ ꓐ ꓪꓴ-ꓢ ꓠꓬ ꓟꓲ ꓠꓯ ꓕꓱ ꓟ ꓗꓪ ꓪꓴ-ꓢ ꓬꓲ ꓟꓲꓽ ꓬꓰ ꓠꓹ ꓟ ꓐꓱ ꓶ ꓣꓳꓽ ꓔꓯ ꓪꓴ-ꓢ ꓡꓰ ꓘꓴ ꓔ ꓡꓳ꓿ ꓶꓻ ꓥꓳ ꓙꓱꓽ ꓖꓶ ꓔ ꓡꓳ꓿ ꓕꓱ ꓟ ꓠꓬ ꓬꓲ ꓐꓹ ꓐ ꓪꓴ-ꓢ ꓬꓲ ꓠꓲꓹ ꓡꓶꓽ ꓥ ꓡꓳ꓿ ꓖꓳ ꓡꓱ ꓥ ꓟꓲ ꓐꓹ ꓐ ꓪꓴ-ꓢ ꓬꓲ ꓠꓲꓹ ꓡꓶꓽ ꓕꓱ ꓟ ꓘꓴꓽ ꓠꓯꓸꓼ ꓗꓪ ꓫꓴꓹ ꓣꓴ ꓟꓶ ꓢꓴ ꓣꓳꓽ ꓪꓴ-ꓢ ꓦ ꓡꓱ ꓢꓴ ꓔꓯ ꓠꓲꓽ ꓪ ꓔꓲ ꓢ ꓓꓯ ꓠꓬ ꓟꓬ ꓔꓳˍ ꓡꓳ꓿ ꓟꓬ ꓔꓳˍ ꓟ ꓗꓪ ꓐꓰ ꓐꓹ ꓐ ꓪꓴ-ꓢ ꓟꓲꓸ ꓙꓽ ꓗꓪ ꓠꓲꓽ ꓪ ꓔꓲ ꓢ ꓓꓯ ꓠꓬ ꓕꓵꓼ ꓪ ꓓꓰꓽˍ ꓡꓳ꓿ ꓪꓴ-ꓢ ꓦ ꓡꓱ ꓢꓴ ꓔꓯ ꓤꓹ ꓠꓬꓲ ꓠꓹ ꓟ ꓐꓱ ꓶ ꓕꓱ ꓡꓱ ꓕꓵꓼ ꓪ ꓓꓰꓽˍ ꓕꓯ ꓐꓹ ꓐ ꓪꓴ-ꓢ ꓠꓬ ꓕꓵꓼ ꓪ ꓖꓶ ꓩꓴ ꓖꓶˍ ꓟ ꓗꓪ ꓐꓰ ꓪꓴ-ꓢ ꓦ ꓡꓱ ꓢꓴ ꓔꓯ ꓤꓹ ꓠꓬꓲ ꓡ ꓡꓳ꓿ ꓖꓳ ꓡꓱ ꓥ ꓟꓲ ꓪꓴ-ꓢ ꓦ ꓡꓱ ꓢꓴ ꓠꓬ ꓟꓽ ꓔꓳꓹ ꓐ ꓗꓪ ꓛꓲ ꓠꓲꓽ ꓪ ꓔꓲ ꓢ ꓓꓯ ꓡꓰ ꓤꓹ ꓠꓬꓲ ꓠꓹ ꓟ ꓐꓱ ꓶ꓾ ꓘꓶꓻ ꓡꓶꓽ ꓠꓹ ꓟ ꓐꓱ ꓶ꓾ ꓫꓵꓻ ꓠꓹ ꓟ ꓐꓱ ꓶ ꓐꓹ ꓐ ꓪꓴ-ꓢ ꓠꓬ ꓟꓽ ꓡꓯꓼ ꓙꓱ ꓐꓰ ꓢꓲꓽ ꓫꓬ ꓕꓳ ꓶ ꓗꓪ ꓐꓳ ꓔ ꓡꓳ꓿ ꓠꓲꓹ ꓟ ꓫꓸ ꓓꓴ ꓪꓴꓽ ꓧꓶ ꓓꓴ ꓤꓹ ꓠꓬꓲ ꓓꓴ ꓠꓲ ꓝꓮꓲ ꓕꓲ ꓑꓳꓸ ꓛꓬ ꓗꓪ ꓠꓬ ꓕꓱ ꓟ ꓗꓪ ꓐꓰ ꓓꓳ ꓬꓰ ꓠꓹ ꓟ ꓘꓹ ꓘꓶꓽ ꓒꓲꓼ ꓥ ꓟꓲ ꓒꓴ ꓖꓶ ꓔ ꓡꓳ ꓐꓰ ꓢꓲꓽ ꓫꓬ ꓕꓳ ꓶ ꓗꓪ ꓣꓳ ꓔꓯ ꓣꓱꓽ ꓘꓶꓽ ꓖꓶ ꓔ ꓡꓳ꓿ ꓬꓳ-ꓐꓲ ꓦꓬꓼ ꓠꓬꓲ ꓗꓪ ꓥ ꓟꓲ ꓬꓳ-ꓐꓲ ꓕꓱ ꓟ ꓥ ꓟꓲ ꓪꓴ-ꓢ ꓡꓰ ꓬꓲ ꓔꓯ ꓶꓼ ꓥꓳꓽ ꓙꓱꓽ ꓖꓶ ꓔ ꓡꓳ꓿ ꓕꓱ ꓡꓱ ꓶꓼ ꓥꓳꓽ ꓙꓱꓽ ꓖꓶ ꓔ ꓕꓯ ꓐꓹ ꓐ ꓪꓴ-ꓢ ꓠꓲꓹ ꓡꓶꓽ ꓥ ꓡꓳ꓿ ꓕꓱ ꓟ ꓠꓬ ꓠꓲꓽ ꓪ ꓔꓲ ꓢ ꓓꓯ ꓠꓬ ꓟꓬ ꓔꓳꓹˍ ꓡꓳ꓿ ꓖꓳ ꓟ ꓑꓳꓸ ꓓꓴ ꓕꓵꓼ ꓪꓽ ꓓꓲꓽ ꓬꓰˍ ꓡꓳ꓿ ꓕꓱ ꓡꓱ ꓕꓵꓼ ꓪꓽ ꓓꓲꓽ ꓬꓰˍ ꓕꓯ ꓐꓹ ꓐ ꓪꓴ-ꓢ ꓠꓬ ꓠꓲꓽ ꓪ ꓔꓲ ꓢ ꓓꓯ ꓔꓯ ꓕꓵꓼ ꓪꓽ ꓖꓶ ꓩꓴ ꓖꓶˍ ꓡꓳ꓿ ꓠꓲꓽ ꓪ ꓔꓲ ꓢ ꓓꓯ ꓠꓬ ꓕꓵꓼ ꓪꓽ ꓕꓱ ꓟ ꓪ ꓗꓷ ꓗꓸ ꓠꓯꓸ ꓕꓯ ꓞꓼ ꓐꓲ ꓣꓳ ꓐꓲ ꓔꓬ ꓖꓴ ꓗꓪ ꓙꓰ ꓢꓲ ꓠꓲ ꓬꓲ ꓔꓯ ꓙꓳˍ ꓟ ꓤ ꓫꓵꓸ ꓤ ꓠꓱ ꓫꓵꓻ ꓬꓲ ꓙꓱꓽ ꓤ ꓬꓲ ꓖꓳ ꓓꓱꓽ ꓗꓪ ꓥ ꓟꓲ ꓠꓻ ꓒꓬꓽ ꓔꓴ ꓡꓰ ꓮꓽ ꓘꓶꓸ ꓠꓲꓹ ꓟ ꓫꓸ ꓪꓴꓽ ꓧꓶ ꓓꓴ ꓔꓳꓹ ꓜꓳꓽˍ ꓡꓳ꓿ ꓖꓳ ꓡꓱ ꓥ ꓟꓲ ꓪꓴ-ꓢ ꓦ ꓡꓱ ꓢꓴ ꓔꓳꓹ ꓜꓳꓽˍ ꓟ ꓕꓱ ꓟ ꓠꓬ ꓠꓬꓲꓽ ꓝꓸ ꓟ ꓶꓼ ꓤ ꓫꓱꓸ ꓤ ꓝꓮꓲ ꓕꓲ ꓧꓪꓹ ꓪ ꓓꓴ ꓥ ꓡꓳ꓿ ꓟꓽ ꓦ ꓡꓱ ꓢꓴ ꓔꓳꓹ ꓜꓳꓽˍ ꓟ ꓕꓱ ꓟ ꓠꓬ ꓟꓶꓽ ꓬꓰ ꓐꓬ ꓬꓰ ꓛꓵꓽ ꓬꓰ ꓓꓴ ꓥ ꓡꓳ꓿ ꓖꓳ ꓟ ꓑꓳꓸ ꓓꓴ ꓐꓹ ꓐ ꓪꓴ-ꓢ ꓠꓬ ꓟꓲ ꓠꓯ ꓕꓲ ꓡꓳꓸ ꓡꓱꓸ ꓗꓪ ꓪꓴ-ꓢ ꓚꓰꓼ ꓔ ꓟ ꓡ ꓞꓳ ꓮꓽ ꓙꓵ ꓢꓴ ꓔꓯ ꓫꓱꓸ ꓤˍ ꓡꓳ꓾ ꓠꓲꓹ ꓠꓵˍ ꓡꓳ꓾ ꓟꓶꓽ ꓦ ꓕꓲ ꓡꓰꓹꓼ ꓦ ꓖꓶˍ ꓡꓳ꓾ ꓟꓶꓽ ꓞ ꓕꓲ ꓡꓰꓹꓼ ꓐ ꓖꓶˍ ꓡꓳ꓿ ꓕꓲ ꓡꓰꓹꓼ ꓢꓯꓼ ꓕꓱ ꓠꓬ ꓕꓲ ꓡꓰꓹꓼ ꓶꓼ ꓛꓳ ꓫꓱꓹ ꓚꓳ ꓝꓲˍ ꓡꓳ꓿ ꓶꓼ ꓥꓳꓽ ꓙꓱꓽ ꓖꓶˍ ꓡꓳ꓿ ꓖꓳ ꓡꓱ ꓥ ꓟꓲ ꓪꓴ-ꓢ ꓟꓽ ꓦ ꓡꓱ ꓢꓴ ꓔꓯ ꓠꓲꓽ ꓪ ꓔꓲ ꓢ ꓓꓯꓼ ꓠꓬ ꓐꓹ ꓐ ꓪꓴ-ꓢ ꓟꓲꓸ ꓙꓬ ꓢꓴ ꓗꓪ ꓕꓵꓼ ꓪꓽ ꓓꓲꓽ ꓢꓲ ꓠꓲ ꓒꓬꓹ ꓬꓰ ꓕꓯ ꓠꓬ ꓟꓲꓽ ꓠꓲ ꓬꓲ ꓪꓽ ꓐꓱ ꓶ ꓠꓬ ꓛꓵꓽ ꓬꓰ ꓐꓬ ꓬꓰ ꓟꓶꓽ ꓬꓰ ꓓꓴ ꓡꓯꓼ ꓗꓷ ꓬꓰ ꓥꓳ꓿ ꓕꓲ ꓞꓲꓼ ꓕꓲ ꓑ ꓛꓬꓼ ꓟꓵꓽ ꓗꓪ ꓙꓰ ꓓꓴ ꓗꓷ ꓬꓰ ꓥꓳ꓿ ꓖꓳ ꓡꓱ ꓥ ꓟꓲ ꓪꓴ-ꓢ ꓦ ꓡꓱ ꓢꓴ ꓔꓯ ꓠꓲꓽ ꓪ ꓔꓲ ꓢ ꓓꓯꓼ ꓡꓰ ꓐꓹ ꓐ ꓪꓴ-ꓢ ꓟꓲꓸ ꓙꓬ ꓗꓪ ꓕꓵꓼ ꓪꓽ ꓓꓲꓽ ꓬꓰ ꓢꓲ ꓠꓲ ꓒꓬꓹ ꓠꓲ ꓢꓰꓼ ꓠꓲ ꓘꓶꓻ ꓡꓲꓽ ꓠꓲ ꓐꓰ ꓐꓯ ꓕꓯ ꓠꓬ ꓪꓴ-ꓢ ꓦ ꓡꓱ ꓢꓴ ꓠꓬ ꓐꓹ ꓐ ꓪꓴ-ꓢ ꓡꓰ ꓥꓪ ꓔꓯ ꓟꓽ ꓔꓳꓹ ꓐ ꓡ ꓗꓪ ꓛꓲ ꓫꓵꓽ ꓠꓬꓲ ꓤꓹ ꓠꓬꓲ ꓓꓴ ꓟꓽ ꓔꓳꓹ ꓜꓳꓽ ꓝꓲ꓿ ꓕꓱ ꓟ ꓠꓬ ꓪꓴ-ꓢ ꓠꓲꓹ ꓡꓶꓽ ꓟꓽ ꓥ꓿ ꓠꓲꓽ ꓪ ꓔꓲ ꓢ ꓓꓯꓼ ꓠꓬ ꓐꓹ ꓐ ꓪꓴ-ꓢ ꓡꓰ ꓕꓵꓼ ꓪꓽ ꓖꓶ ꓢꓲ ꓠꓲ ꓤꓹ ꓠꓬꓲ ꓔꓬ ꓟ ꓥꓳ꓿ ꓖꓳ ꓡꓱ ꓥ ꓟꓲ ꓥꓪ ꓠꓬ ꓬꓳꓹ-ꓐꓲ ꓡꓰ ꓐꓰ ꓫꓵꓻ ꓔꓯ ꓮꓸ ꓔꓳꓸ ꓛꓴ ꓢꓲ ꓠꓲ ꓗꓳꓸ ꓬꓰˍ ꓟ ꓡꓰ ꓐꓰ ꓥꓪ ꓠꓬ ꓝꓮꓲ ꓕꓲ ꓧꓪꓹ ꓫꓵꓻ ꓡꓰ ꓐꓰ ꓓꓳ ꓡ ꓥꓳ ꓐꓰ ꓠꓴ ꓙꓱꓻˍ ꓕꓯ ꓠꓬ ꓪꓴ-ꓢ ꓠꓲꓹ ꓡꓶꓽ ꓗꓪ ꓠꓴ ꓦꓬꓼˍ ꓕꓯ ꓠꓬ ꓠꓲꓽ ꓪ ꓔꓲ ꓢ ꓓꓯꓼ ꓠꓬ ꓬꓲ ꓕꓵꓼ ꓪꓽ ꓖꓴ ꓬꓰ ꓗꓷ ꓗꓸ ꓠꓯꓸ ꓕꓯ ꓠꓴ ꓔꓯ ꓐꓹ ꓐ ꓪꓴ-ꓢ ꓡꓰ ꓬꓳꓹ-ꓐꓲ ꓔꓯ ꓠꓬꓲꓽ ꓝꓸ ꓛꓵꓽ ꓔꓴˍ ꓟ ꓡꓰ ꓐꓰ ꓠꓴ ꓔꓯ ꓥ ꓟꓲ ꓛꓵꓽ ꓔꓴ ꓡ ꓥꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓕꓵꓼ ꓪꓽ ꓐꓰ ꓐꓯˍ ꓟ ꓕꓱ ꓟ ꓠꓬ ꓠꓲꓽ ꓪ ꓔꓲ ꓢ ꓓꓯꓼ ꓡꓰ ꓐꓹ ꓐ ꓪꓴ-ꓢ ꓔꓯ ꓓꓰꓽˍ ꓟ ꓗꓪ ꓐꓰ ꓪꓽ ꓢꓲ ꓠꓲꓽ ꓬꓰ ꓔꓬ ꓟ ꓥ ꓡꓳ꓿ ꓕꓱ ꓟ ꓠꓬ ꓪꓴ-ꓢ ꓬꓲ ꓠꓲꓹ ꓡꓶꓽ ꓟꓽ ꓥ꓿ ꓪꓴ-ꓢ ꓬꓲ ꓠꓲꓹ ꓡꓶꓽ ꓠꓬ ꓟꓲ ꓠꓯ ꓡ ꓞꓳ ꓐꓴ ꓔꓯ ꓖꓹ ꓛꓲ ꓝꓲ ꓠꓲꓹ ꓫꓵˍ ꓡꓳ꓿ ꓬꓲ ꓚꓰꓼ ꓔ ꓟ ꓡ ꓞꓳ ꓔꓯ ꓤꓲ ꓙꓳ ꓟꓯ ꓙꓳ ꓶꓼ ꓥꓳꓽ ꓙꓱꓽ ꓖꓶ ꓠꓲꓹ ꓫꓵˍ ꓡꓳ꓿ ꓮ ꓟꓶ ꓡꓳꓹ ꓬꓰˍ ꓟ ꓦꓬꓼ ꓠꓬꓲ ꓗꓪ ꓠꓲꓽ ꓪ ꓔꓲ ꓢ ꓓꓯꓼ ꓠꓬ ꓮꓽ ꓘꓶꓸ ꓢꓯꓼ ꓕꓵꓼ ꓔꓬ ꓡꓳ꓿ ꓡ ꓞꓳ ꓕꓱ ꓟ ꓔꓯ ꓐꓹ ꓐ ꓪꓴ-ꓢ ꓟꓲꓸ ꓙꓽ ꓗꓪ ꓕꓵꓼ ꓪ ꓓꓰꓽ ꓢꓲ ꓠꓲ ꓘꓴꓽ ꓢꓰꓼ ꓒꓬꓹ ꓔꓬ ꓡꓳ꓿ ꓕꓱ ꓡꓱ ꓘꓴꓽ ꓢꓰꓼ ꓒꓬꓹ ꓔꓬ ꓟ ꓗꓪ ꓪꓴ-ꓢ ꓟꓽ ꓦ ꓡꓱ ꓢꓴ ꓐꓴ ꓠꓬ ꓟꓲ ꓠꓲꓹ ꓛꓵꓽ ꓬꓰ ꓐꓬ ꓬꓰ ꓟꓶꓽ ꓬꓰ ꓓꓴ ꓗꓷ ꓬꓰ ꓡꓳ꓿ ꓟꓽ ꓔꓳꓹ ꓐ ꓡ ꓗꓷ ꓬꓰ ꓡꓳ꓿ ꓖꓳ ꓡꓱ ꓥ ꓟꓲ ꓪꓴ-ꓢ ꓦ ꓡꓱ ꓢꓴ ꓠꓬ ꓕꓱ ꓟ ꓠꓬ ꓪꓴ-ꓢ ꓠꓲꓹ ꓡꓶꓽ ꓟꓽ ꓥ꓿ ꓠꓲꓽ ꓪ ꓔꓲ ꓢ-ꓓꓯ ꓠꓬ ꓐꓹ ꓐ ꓪꓴ-ꓢ ꓡꓰ ꓕꓵꓼ ꓪ ꓖꓶ ꓢꓲ ꓠꓲ ꓬꓰ ꓔꓬ ꓟ ꓥ ꓡꓳ꓿ ꓕꓵꓼ ꓪ ꓕꓱ ꓟ ꓔꓯ ꓥꓪ ꓠꓴꓽ ꓠꓬ ꓟꓽ ꓘꓳ ꓣꓴ꓾ ꓪꓴ-ꓢ ꓠꓲꓹ ꓡꓶꓽ ꓔꓯ ꓡꓯꓼ ꓥꓪ ꓠꓴꓽ ꓘꓳ ꓣꓴˍ ꓡꓳ ꓐꓰ ꓐꓯ ꓢꓲ ꓠꓬꓲꓸ ꓠꓬꓲ ꓣꓳ ꓪꓴ-ꓢ ꓦ ꓡꓱ ꓢꓴ ꓠꓬ ꓡꓯꓼ ꓒꓯꓹ ꓛꓱ ꓢꓲ ꓠꓲ ꓪꓽ ꓘꓴ ꓠꓲ ꓐꓰ ꓐꓯ ꓕꓯ ꓠꓬ ꓪꓴ-ꓢ ꓟꓴꓽ ꓗꓪ ꓗꓴꓷꓼ ꓗꓪ ꓟꓴꓽ ꓗꓪ ꓝꓲ ꓓꓴ ꓟꓲꓽ ꓬꓰ ꓡ ꓢꓲ ꓠꓲ ꓪꓴ-ꓢ ꓠꓲꓹ ꓡꓶꓽ ꓠꓬ ꓟꓴꓽ ꓗꓪ ꓗꓴꓷꓼ ꓗꓪ ꓐꓲ ꓜꓲꓼˍ ꓟ ꓡꓰ ꓐꓰ ꓠꓴ ꓘꓴꓽ ꓠꓯꓸꓼ ꓗꓪ ꓠꓴ ꓦꓲ ꓕꓴꓽ ꓘꓴꓽ ꓠꓯꓸꓼ ꓗꓪ ꓠꓴ ꓘꓴ ꓜꓲ ꓞꓳ ꓠꓴ ꓘꓹ ꓘꓴꓽ ꓠꓯꓸꓼ ꓗꓪ ꓐꓲ ꓜꓲꓼ ꓡ ꓥꓳ꓿ ꓖꓳ ꓟ ꓑꓳꓸ ꓓꓴ ꓡꓳꓹ ꓬꓰˍ ꓟ ꓦꓬꓼ ꓠꓬꓲ ꓗꓪ ꓠꓲꓽ ꓪ ꓔꓲ ꓢ-ꓓꓯ ꓠꓬ ꓬꓲ ꓚꓵꓸ ꓟꓽ ꓙꓳ ꓟ ꓑꓳꓸ ꓓꓴ ꓬꓲ ꓠꓬ ꓐꓹ ꓐ ꓪꓴ-ꓢ ꓡꓰ ꓖꓶ ꓔ ꓟ ꓕꓵꓼ ꓪ ꓕꓱ ꓟ ꓔꓯ ꓙꓳˍ ꓟ ꓟꓬ ꓛꓲ ꓮꓽ ꓙꓵ ꓣꓱꓽ ꓢꓲ ꓠꓲ ꓬꓲ ꓠꓬ ꓘꓴꓽ ꓢꓰꓼ ꓒꓬꓹ ꓟꓲ ꓠꓯ ꓠꓻ ꓫꓵꓽ ꓗꓪ ꓐꓰ ꓦꓲ ꓕꓴꓽ ꓘꓴꓽ ꓠꓯꓸꓼ ꓗꓪ ꓘꓴ ꓜꓲ ꓞꓳ ꓘꓴꓽ ꓠꓯꓸꓼ ꓗꓪ ꓟꓶꓽ ꓬꓰ ꓫꓵꓻ ꓬꓰ ꓐꓬ ꓬꓰ ꓠꓹ ꓟ ꓐꓱ ꓶ ꓢꓯꓼ ꓕꓵꓼ ꓔꓬ ꓡꓳ꓿ ꓟꓽ ꓦ ꓡꓱ ꓢꓴ ꓗꓳ ꓡꓳ ꓗꓪ ꓥ ꓟꓲ ꓢꓯꓼ ꓕꓵꓼ ꓔꓬ ꓡꓳ꓿ ꓦ ꓡꓱ ꓢꓴ ꓗꓳ ꓡꓳ ꓗꓪ ꓥ ꓟꓲ ꓢꓯꓼ ꓕꓵꓼ ꓔꓬ ꓡꓳ꓿ ꓖꓳ ꓡꓱ ꓥ ꓟꓲ ꓦ ꓗꓪ ꓟꓬ ꓢꓲꓽ ꓒꓴ ꓢꓴ ꓪꓴ-ꓢ ꓠꓲꓹ ꓡꓶꓽ ꓠꓲ ꓪꓴ-ꓢ ꓕꓵꓼ ꓪ ꓐꓯˍ ꓟ ꓕꓱ ꓟ ꓔꓯ ꓐꓱ ꓘꓶꓽ ꓗꓴꓸ ꓢꓴ ꓠꓬ ꓕꓱ ꓟ ꓠꓬ ꓠꓲꓽ ꓪ ꓔꓲ ꓢ-ꓓꓯ ꓠꓬ ꓐꓹ ꓐ ꓪꓴ-ꓢ ꓕꓵꓼ ꓪ ꓗꓪ ꓐꓰ ꓬꓰ ꓔꓬ ꓟ ꓥꓳ꓿ ꓖꓳ ꓡꓱ ꓥ ꓟꓲ ꓥꓪ ꓠꓴꓽ ꓠꓬ ꓪꓴ-ꓢ ꓠꓲꓹ ꓡꓶꓽ ꓐꓲ ꓜꓲꓼ ꓓꓴ ꓡꓯ ꓪꓽ ꓘꓴ ꓡꓯ ꓐꓰ ꓐꓯ ꓢꓲ ꓠꓴ ꓠꓲ ꓠꓴ ꓘꓴ ꓜꓲ ꓞꓳ ꓠꓬ ꓡꓯꓼ ꓒꓯꓹ ꓛꓱ ꓢꓲ ꓠꓲ ꓪꓽ ꓘꓴ ꓠꓲ ꓐꓰ ꓐꓯ ꓕꓯ ꓠꓬ ꓪꓴ-ꓢ ꓠꓲꓹ ꓡꓶꓽ ꓠꓬ ꓮꓸ ꓔꓳꓸ ꓔꓯ ꓛꓴ ꓢꓲ ꓗꓳꓹ ꓬꓰ ꓕꓯ ꓠꓬꓲ ꓝꓸ ꓟ ꓶꓼ ꓤ ꓫꓵꓹ ꓤ ꓬꓳꓹ ꓐꓲꓽ ꓪ ꓬꓰˍ ꓟ ꓡꓰ ꓐꓰ ꓠꓴ ꓠꓲ ꓠꓴ ꓦꓲ ꓕꓴꓽ ꓘꓴ ꓜꓲ ꓞꓳ ꓠꓬ ꓪ ꓬꓰˍ ꓥꓳ꓿ ꓖꓳ ꓟ ꓑꓳꓸ ꓓꓴ ꓪꓴ-ꓢ ꓠꓲꓹ ꓡꓶꓽ ꓠꓯꓸꓼ ꓗꓪ ꓦꓰꓼ ꓔꓴ ꓡꓯ꓿ ꓕꓱ ꓡꓱ ꓦꓰꓼ ꓔꓴ ꓠꓲ ꓐꓰ ꓐꓯ ꓕꓯ ꓠꓬ ꓡꓳꓹ ꓬꓰˍ ꓟ ꓦꓬꓼ ꓠꓬꓲ ꓗꓪ ꓦ ꓟꓶ ꓦ ꓠꓬꓲ ꓝꓸ ꓟ ꓶꓼ ꓤ ꓫꓵꓹ ꓤ ꓧꓳꓸ ꓧꓳꓽ ꓖꓶ ꓢꓲ ꓠꓲ ꓪꓴ-ꓢ ꓡꓰ ꓠꓴ ꓔꓯ ꓡꓳꓹ ꓬꓰˍ ꓟ ꓶꓼ ꓫ ꓑꓮꓲ ꓗꓪ ꓟꓲ ꓬꓰ ꓠꓹ ꓟ ꓐꓱ ꓶ ꓟꓲ ꓐꓲ ꓘꓶꓽ ꓡꓯꓼ ꓚꓱ ꓡ ꓥꓳ꓿ ꓖꓳ ꓡꓱ ꓥ ꓟꓲ ꓠꓴ ꓦ ꓙ ꓖꓴ ꓕꓱ ꓟ ꓔꓯ ꓟꓽ ꓐꓱ ꓘꓶꓽ ꓗꓳꓸ ꓟꓽ ꓙꓽ ꓜꓲꓼ ꓐꓰ ꓐꓯ ꓕꓯ ꓠꓬ ꓪꓴ-ꓢ ꓕꓵꓼ ꓪ ꓗꓪ ꓐꓰ ꓠꓲꓽ ꓪ ꓔꓲ ꓢ-ꓓꓯ ꓡꓰ ꓟꓲꓽ ꓬꓰ ꓔꓬ ꓟ ꓘꓴꓽ ꓠꓯꓸꓼ ꓗꓪ ꓠꓲꓹ ꓟ ꓫꓸ ꓢꓲ ꓠꓲ ꓠꓴ ꓐꓱ ꓶ ꓠꓬ ꓡꓯꓼ ꓒꓯꓹ ꓛꓱ ꓓꓴ ꓗꓷ ꓬꓰ ꓢꓲ ꓠꓲ ꓠꓲꓽ ꓪ ꓔꓲ ꓢ-ꓓꓯ ꓪ ꓕꓴꓻˍ ꓟ ꓘꓴꓽ ꓠꓯꓸꓼ ꓗꓪ ꓞꓲ ꓜꓲꓼ ꓡꓰ ꓖꓳ ꓜꓽ ꓬꓰˍ ꓟ ꓡꓰ ꓐꓰ ꓞꓲ ꓜꓲꓼ ꓠꓬ ꓟꓽ ꓬꓲꓼ ꓟꓶ ꓟꓶ ꓐꓰ ꓮꓽ ꓟ ꓔꓯ ꓖꓳ ꓜꓽ ꓠꓹ ꓟ ꓮꓽ ꓟ ꓔꓯ ꓙꓵꓹ ꓜꓽ ꓠꓹ ꓟ ꓬꓲ ꓠꓬ ꓘꓴꓽ ꓢꓲ ꓠꓲ ꓠꓬꓲ ꓠꓹ ꓚꓳ ꓔꓬ ꓟ ꓠꓲꓽ ꓪ ꓔꓲ ꓢ-ꓓꓯ ꓠꓬ ꓠꓬꓲꓸ ꓠꓬꓲ ꓠꓴ ꓔꓯ ꓟꓽ ꓘꓴꓽ ꓜꓽ ꓔꓯꓹ ꓬꓰ ꓠꓹ ꓟ ꓐꓱ ꓶ ꓪꓴ-ꓢ ꓠꓯꓸꓼ ꓗꓪ ꓪꓴ-ꓢ ꓠꓲꓹ ꓡꓶꓼ ꓠꓲ ꓪꓴ-ꓢ ꓕꓵꓼ ꓪ ꓐꓯˍ ꓟ ꓕꓱ ꓠꓬꓲꓽ ꓫꓵꓽ ꓔꓯ ꓢꓲ ꓣꓴ ꓗꓴꓸ ꓝꓲ ꓐꓱ ꓘꓶꓽ ꓗꓴꓸ ꓢꓲ ꓠꓲ ꓪꓴ-ꓢ ꓠꓲꓹ ꓡꓶꓼ ꓗꓪ ꓦꓰꓼ ꓓꓴ ꓐ ꓡ ꓝꓲ꓿ ꓪꓴ-ꓢ ꓠꓲꓹ ꓡꓶꓼ ꓠꓬ ꓬꓳ-ꓑꓲ ꓔꓯ ꓶꓼ ꓥꓳꓽ ꓙꓱꓽ ꓖꓶˍ ꓟ ꓡꓰ ꓐꓰ ꓠꓬꓲ ꓝꓸ ꓟ ꓶꓼ ꓤ ꓫꓴꓹ ꓤ ꓠꓬ ꓠꓴ ꓔꓯ ꓦꓴ ꓠꓬꓹ ꓔꓬ ꓡꓳ꓿ ꓖꓳ ꓟ ꓑꓳꓸ ꓓꓴ ꓪꓴ-ꓢ ꓠꓲꓹ ꓡꓶꓼ ꓗꓪ ꓦꓰꓼ ꓓꓴ ꓡꓯ ꓠꓲꓽ ꓪ ꓔꓲ ꓢ-ꓓꓯ ꓟꓲꓽ ꓬꓰ ꓔꓬ ꓟ ꓕꓵꓼ ꓪ ꓗꓸ ꓠꓯꓸ ꓢꓴ ꓗꓪ ꓕꓽ ꓛꓳ ꓬꓰ ꓐꓰ ꓪꓴ-ꓢ ꓐꓯ ꓘꓶ ꓕꓱ ꓟ ꓗꓪ ꓐꓰ ꓠꓴ ꓐꓱ ꓶ ꓢꓯꓼ ꓪ ꓒꓲꓼ ꓡ ꓠꓹ ꓟ ꓐꓱ ꓶ ꓢꓲ ꓣꓴ ꓗꓴꓸ ꓠꓹ ꓟ ꓐꓱ ꓶ ꓪꓴ-ꓢ ꓐꓯ ꓘꓶ ꓗꓪ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿